ꓮꓽ ꓚꓵ ꓔꓯ ꓧꓪ ꓧꓪ꓿ ꓠꓬꓲ ꓠꓬꓲ ꓟ ꓔꓳ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓟꓲ ꓚꓲ ꓠꓹ ꓢ ꓢꓲ ꓠꓹ ꓗ-ꓔꓳ-ꓡꓲ ꓘꓴ ꓜꓲ ꓞꓳ ꓘꓴ ꓗꓪ ꓔꓬ ꓟ ꓞꓳ ꓡꓱ ꓞꓳ ꓡꓯꓸ ꓐꓴ ꓩꓴ ꓢꓯꓼ ꓑꓰ ꓡꓴ ꓑꓰ ꓔꓯ ꓡꓯꓽ ꓘꓳˍ ꓟ ꓓꓴ꓿ ꓓꓳ ꓫꓵ ꓠꓬꓲ ꓟꓳꓻ ꓟꓸ ꓡꓱꓻ ꓙꓰ ꓚ ꓖꓴ ꓮꓽ ꓘꓶ ꓫꓸ ꓡꓰ ꓟ ꓑꓶꓸ ꓓꓴ ꓟꓳꓻ ꓓꓳ ꓑꓳꓹ ꓢꓴ ꓟꓳꓻ ꓓꓳ ꓫꓱꓸ ꓢꓴ ꓐꓴ ꓫꓸ ꓓꓴ ꓔꓳꓹ ꓜꓳ ꓔꓬ ꓟ ꓓꓴ꓿ ꓓꓳ ꓫꓵ ꓢ ꓮ-ꓢꓲ-ꓬ ꓐꓱ ꓶ ꓓꓳ ꓡ 1500 ꓬꓲꓻ ꓙ ꓥꓳ ꓐꓰ ꓮ-ꓟꓰ-ꓣꓲ-ꓗꓷ ꓢꓲ ꓒꓽ ꓡꓰ ꓪꓵꓽ ꓘꓶꓽ ꓖꓶˍ ꓟ ꓓꓴ꓿ ꓓꓳ ꓫꓵ ꓕꓲ ꓔꓯ ꓐꓯ ꓟꓴ ꓖꓶ ꓩꓴ ꓡ ꓥꓳ꓿ ꓠꓬꓲꓸ ꓠꓬꓲ 3 ꓦ 13 ꓠꓬꓲ 2022 ꓘꓳꓼ ꓕꓯ ꓟꓲ ꓚꓲ ꓠꓹ ꓢ ꓢꓲ ꓠꓹ ꓗ-ꓔꓳ-ꓡꓲ ꓘꓴ ꓜꓲ ꓞꓳ ꓗꓪ ꓔꓬ ꓟ ꓞꓳ ꓡꓱ ꓞꓳ ꓡꓯꓸ ꓐꓴ ꓑꓰ ꓡꓴ ꓑꓰ ꓔꓯ ꓡꓯꓽ ꓘꓳˍ ꓟ ꓑꓮꓲ ꓔꓯ ꓠꓯꓼ ꓦꓲ ꓙꓱ ꓕꓯ ꓒꓴ ꓗꓷ ꓐꓰ ꓢꓲ ꓪꓽ ꓡꓳ꓿ ꓑꓰ ꓡꓴ ꓑꓰ ꓔꓯ ꓡꓯꓽ ꓘꓳ ꓔꓶ ꓠꓬ ꓣ ꓓ ꓗꓹ ꓮꓽ ꓢꓲ ꓔ ꓩꓴ ꓢꓯꓼ ꓔꓯ ꓡꓯꓽ ꓘꓳ ꓔꓶ ꓗꓪ ꓥ ꓡꓳ꓿ ꓩꓴ ꓢꓯꓼ ꓑꓰ ꓔꓯ ꓡꓯꓽ ꓘꓳˍ ꓟ ꓑꓮꓲ ꓗꓪ ꓤ ꓑꓸ ꓤ ꓐꓰ ꓤ ꓟꓶ ꓤ ꓐꓴ ꓔꓯ ꓡꓯꓽ ꓘꓳ ꓓꓴ ꓥ ꓡꓳ꓿ ꓑꓮꓲ ꓗꓪ ꓔ ꓡ ꓢꓴ ꓞꓳ ꓡꓯꓸ ꓐꓴ ꓠꓬ ꓟꓲ ꓚꓲ ꓠꓹ ꓡꓳ ꓒꓱ ꓘꓴ ꓗꓪ ꓟ ꓘꓹ ꓮꓽ ꓟꓬꓹ ꓗꓪ ꓐꓰ ꓥ ꓡꓳ ꓐꓰ ꓢꓲ ꓪꓽ ꓡꓳ꓿ ꓔꓯ ꓡꓯꓽ ꓘꓳ ꓑꓮꓲ ꓔꓯ ꓢ ꓠꓬꓲ ꓔꓯ ꓡꓯꓽ ꓘꓳ ꓠꓹ ꓟ ꓥ ꓡꓳ꓿ ꓬꓲ ꓔꓶ ꓙꓴ ꓠꓬ ꓞꓳ ꓡꓯꓸ ꓐꓴ ꓧꓪ ꓗꓴꓸ ꓓꓵ ꓔꓬ ꓢ ꓢꓲ ꓠꓬꓲ ꓠꓻ ꓓꓴ ꓟꓽ ꓙꓳ ꓠꓹ ꓟ ꓐꓰ ꓓꓻ ꓒ ꓓꓻ ꓟ ꓮꓽ ꓟꓬꓹ ꓓꓳ ꓡ ꓠꓹ ꓟ ꓥ ꓡꓳ ꓐꓰ ꓢꓲ ꓪꓽ ꓡꓳ꓿ ꓓꓳ ꓫꓵ ꓠꓬꓲ ꓟꓳꓻ ꓟꓸ ꓡꓱꓻ ꓙꓰ ꓚ ꓖꓴ ꓮꓽ ꓘꓶ ꓫꓸ ꓡꓰ ꓟ ꓑꓶꓸ ꓓꓴ ꓟꓳꓻ ꓓꓳ ꓑꓳꓹ ꓢꓴ ꓐꓴ ꓫꓸ ꓓꓴ ꓔꓳꓹ ꓜꓳ ꓔꓬ ꓟ ꓓꓳ ꓔꓯ ꓐꓯ ꓟꓴ ꓖꓶ ꓩꓴ ꓡ ꓥꓳ꓿ ꓗꓷ ꓛꓲ ꓗꓴꓷꓼ ꓫꓵ ꓟꓳꓻ ꓟꓸ ꓡꓳ ꓒꓱ ꓗꓪ ꓐꓰ ꓧꓶ ꓟꓵ ꓫꓸ ꓗ ꓡꓱꓻ ꓙꓰ ꓡꓳ ꓒꓱ ꓗꓪ ꓚꓲˍ ꓟ ꓟꓳꓻ ꓟꓸ ꓡꓱꓻ ꓙꓰ ꓚ ꓖꓴ ꓠꓬ ꓡꓳ ꓔ 47 ꓕꓶꓻ ꓗꓪ ꓛꓲ ꓮꓽ ꓟꓬꓹ ꓫꓸ ꓡ ꓟ ꓪꓴꓸ ꓠꓬꓲ ꓟꓽ ꓠꓽ ꓠ ꓟꓳꓻ ꓓꓳ ꓡꓱꓸ ꓙꓰ ꓔꓬ ꓠꓬꓲ ꓟꓳꓻ ꓓꓳ ꓓꓽ ꓟ ꓑꓳꓹ ꓢꓴ ꓐꓴ ꓮꓽ ꓘꓶ ꓫꓸ ꓔꓬ ꓡꓳ ꓐꓰ ꓢꓲ ꓪꓽ ꓡꓳ꓿ ꓧꓶꓸ ꓕꓯ 2019 ꓘꓳꓼ NLD ꓮꓽ ꓢꓳ ꓬꓰ ꓐꓴ ꓡꓰ ꓙꓲˍ ꓟ ꓦꓬꓼ ꓠꓬꓲ ꓕꓯ ꓡꓱꓻ ꓙꓰ ꓙ ꓖꓴ ꓫꓸ ꓠꓹ ꓟ ꓕꓳ ꓶ ꓫꓬꓹ ꓗꓷ ꓥ ꓟꓲ ꓠꓻ ꓫꓵꓽ ꓑꓶꓸ ꓓꓴ ꓟꓽ ꓫꓬꓹ ꓪ ꓡꓰ ꓙ ꓖꓴ ꓕꓱ ꓟ ꓗꓪ ꓟꓳꓻ ꓓꓳ ꓡꓱꓸ ꓙꓰˍ ꓟ ꓟꓽ ꓠꓽ ꓠ ꓒꓱ ꓡ ꓔꓬ ꓟ ꓪꓴꓸ ꓠꓬꓲ ꓙ ꓖꓴ ꓗꓪ ꓙꓲꓽ ꓙꓲ ꓡꓯꓼ ꓡ ꓬꓲꓼ ꓔꓬ ꓢꓴ ꓐꓴ ꓡꓰ ꓡꓳꓽ ꓢꓲ ꓠꓬꓲ ꓙ ꓖꓴ ꓮꓽ ꓘꓶꓸ ꓫꓸ ꓟ ꓗꓪ ꓫꓬꓹ ꓗꓷ ꓥ ꓟꓲ ꓒꓴꓽ ꓮꓽ ꓟꓬꓹ ꓣꓱꓽ ꓞꓹ ꓟ ꓑꓶꓸ ꓓꓴ ꓙ ꓖꓴ ꓫꓬꓹ ꓟ ꓗꓪ ꓐꓰ ꓠꓽ ꓔ ꓡꓳ ꓐꓰ ꓙ ꓖꓴ ꓫꓬꓹ ꓟ ꓗꓪ ꓧꓳꓽ ꓣꓱꓽ ꓢꓴ ꓡꓰ ꓐꓯ ꓔ ꓟ ꓔꓯ DVB ꓓꓳꓽ ꓗꓪ ꓐꓯ ꓔ ꓡꓳ꓿ ꓓꓳ ꓫꓵꓽ ꓢ ꓮ-ꓢꓲ-ꓬ ꓐꓱ ꓶ ꓓꓳ ꓡ 1500 ꓬꓲꓻ ꓙ ꓥꓳ ꓐꓰ ꓮ-ꓟꓰ-ꓣꓲ-ꓗꓷ ꓢꓲ ꓒꓽ ꓡꓰ ꓪꓵꓽ ꓘꓶꓽ ꓖꓶˍ ꓟ ꓓꓳꓽ ꓔꓯ ꓐꓯ ꓟꓴ ꓖꓶ ꓩꓴ ꓡ ꓥꓳ꓿ ꓮ-ꓟꓷ-ꓣꓲ-ꓗꓷ ꓐꓰ ꓮ-ꓢꓲ-ꓬ ꓗꓪ ꓙꓴ ꓜꓲꓼ ꓓꓴ ꓬꓰˍ ꓟ ꓬꓲ ꓪꓴꓸ ꓕꓲ ꓠꓬꓲ ꓗꓪ ꓡꓰ ꓮ-ꓟꓷ-ꓣꓲ-ꓗꓷ ꓗꓴꓷꓼ ꓢꓲ ꓒꓽ ꓙꓳ ꓐꓯ-ꓓꓯ ꓠꓬ ꓮ-ꓢꓲ-ꓬ ꓗꓴꓷꓼ ꓐꓱ ꓶ ꓓꓳ-ꓡ 1500 ꓫꓬꓹ ꓬꓰ ꓝꓸ ꓥꓳ ꓐꓰ ꓪꓵꓽ ꓘꓶꓽ ꓖꓶ ꓗꓷꓳ꓿ ꓮ-ꓟꓷ-ꓣꓲ-ꓗꓷ ꓐꓴ ꓬꓰ ꓝꓸ ꓟ ꓠꓬ ꓑꓸ ꓫꓬꓼ ꓐꓴ ꓐꓱ ꓶ ꓣꓱꓽ ꓬꓯꓼˍ ꓟ ꓦꓲ ꓫꓸ ꓑꓬ ꓗꓴ ꓠꓻ ꓫꓵꓽ ꓠꓻ ꓙꓰ ꓗꓹ ꓕ ꓟ ꓐꓰ ꓧꓶꓽ ꓗꓴꓷꓼ ꓢꓴ ꓐꓴ ꓡꓰ ꓚꓲ ꓛꓬ ꓗꓴꓷꓼ ꓔꓯ ꓙꓵꓽ ꓡ ꓟ ꓔꓯ ꓝꓮꓲ ꓕꓲ ꓧꓪꓹ ꓫꓬꓹ ꓔꓱꓹ ꓠꓹ ꓟ ꓔꓶ ꓙꓳ ꓥ ꓡꓳ꓿ ꓮ-ꓟꓷ-ꓣꓲ-ꓗꓷ ꓢꓲ ꓒꓽ ꓐꓰ ꓮ-ꓢꓲ-ꓬ ꓪꓴꓸ ꓓꓵ ꓣꓱꓽ ꓢꓴ ꓐꓴ ꓠꓬꓲꓽ ꓠꓬꓲ ꓬꓰˍ ꓟ ꓗꓪ ꓙꓴ ꓜꓲꓼ ꓓꓴ ꓠꓬ ꓮꓽ ꓟꓲ 512 ꓠꓬꓲ ꓕꓯ ꓪꓽ-ꓫꓲ-ꓔꓯ ꓢꓲ ꓒꓽ ꓦꓲ ꓗꓪ ꓟꓶ ꓘꓶꓽ ꓚ ꓚ ꓑꓮꓲ ꓬꓰ ꓢꓲ ꓗꓪ ꓙꓴ ꓜꓲꓼ ꓓꓴ ꓔꓯ ꓪꓴꓸ ꓔꓴ ꓔ ꓡꓳ꓿ ꓢꓲ ꓒꓽ ꓙꓳ ꓐꓯ-ꓓꓯ ꓡꓰ ꓮ-ꓢꓲ-ꓬ ꓗꓴꓷꓼ ꓗꓪ ꓟ ꓪꓴꓸ ꓓꓵ ꓣꓱꓽ ꓢꓴ ꓐꓴ ꓔꓯ ꓢꓲ ꓒꓽ ꓦꓲ ꓗꓪ ꓜꓴ ꓡꓯꓽ ꓘꓳˍ ꓟ ꓠꓬ ꓬꓲ ꓪꓴꓸ ꓕꓲ ꓧꓪꓹ ꓟ ꓥ ꓢꓲ ꓮ-ꓟꓷ-ꓣꓲ-ꓗꓷ ꓐꓰ ꓮ-ꓢꓲ-ꓬ ꓗꓪ ꓟ ꓡ ꓞꓳ ꓕꓲ ꓟꓶ ꓫꓬꓹ ꓐꓱ ꓶ ꓕꓲ ꓪꓸ ꓫꓬꓹ ꓐꓱ ꓶ ꓫꓸ ꓑꓬ ꓖꓴ ꓙꓳ ꓢ ꓔꓬ ꓢ ꓓꓴ ꓐꓰ ꓞꓳ ꓤ ꓪꓽ ꓙꓴ ꓪꓽ ꓔꓯ ꓟꓳꓼ ꓦꓰꓼ ꓔꓴˍ ꓟ ꓗꓪ ꓕꓲ ꓠꓲꓹ ꓕꓲ ꓪꓽ ꓬꓰ ꓠꓹ ꓟ ꓗꓪ ꓙꓴ ꓔꓬ ꓟ ꓥ ꓡꓳ ꓐꓰ ꓢꓷ ꓪ ꓡꓳ꓿ ꓗꓪ ꓙꓴ ꓜꓲꓼ ꓓꓴ ꓕꓱ ꓟ ꓗꓪ ꓮ-ꓢꓲ-ꓬ ꓗꓴꓷꓼ ꓐꓴ ꓥ ꓟ ꓐꓴ-ꓠꓯꓹ꓾ ꓲ-ꓓꓳ-ꓠꓲ-ꓫꓬ꓾ ꓘꓯ-ꓐꓳ-ꓓꓲ-ꓬ꓾ ꓢꓲ-ꓖ-ꓑꓴ꓾ ꓕꓯ꓾ ꓡ-ꓳ-ꓢ꓾ ꓪꓲ-ꓬ-ꓠ꓾ ꓟ-ꓡꓰ-ꓫꓬ꓾ ꓩꓲ-ꓡꓲ-ꓑꓲ ꓗꓪ ꓟ ꓙꓴ ꓪꓽ ꓙꓳ ꓢꓴ 20 ꓐꓴ ꓐꓹ ꓟ ꓥ ꓢꓲ ꓠꓬꓲ ꓟꓬ ꓟ ꓟꓯꓼ ꓪꓴꓸ ꓓꓵ ꓣꓱꓽ ꓢꓴ ꓠꓽ ꓗꓪ ꓙꓴ ꓜꓲꓼ ꓓꓴ ꓗꓪ ꓐꓹ ꓠꓹ ꓟ ꓙꓴ ꓪꓽ ꓟꓽ ꓟꓶ ꓐꓰ ꓢꓷ ꓪ ꓡꓳ꓿ ꓠꓬꓲ ꓠꓬꓲ 513 ꓠꓬꓲ ꓗꓪ ꓥ ꓟꓲ ꓗꓪ ꓙꓴ ꓜꓲꓼ ꓓꓴ ꓙꓳˍ ꓢꓰꓽ ꓡꓳ ꓐꓰ DVB ꓔꓳ ꓗꓪ ꓐꓯ ꓔ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ-ꓢꓲ-ꓡꓲ-ꓬ ꓘꓴ ꓢꓲ ꓟꓲ ꓥ ꓡꓳ꓿